ᱡᱟᱹᱱᱤᱡ ᱫᱩᱵᱮ ᱠᱟᱱᱟ, ᱮᱥᱩ ᱩᱲᱩᱜ ᱜᱮ ᱧᱮᱞ ᱠᱤᱭᱮ᱾ ᱡᱮᱴᱮ ᱞᱚᱞᱚ ᱨᱮ ᱮᱱᱮ ᱮᱱᱮ ᱯᱩᱱ ᱛᱟ ᱠᱟᱢ ᱧᱮᱞ ᱠᱤᱭᱮ᱾ ᱤᱫᱩ ᱚᱠᱚᱭ ᱢᱮᱱ? ᱟᱧᱟᱜ ᱫᱟᱹᱭ ᱞᱮᱠᱟ ᱧᱮᱞᱚᱜ ᱠᱟᱱᱟ᱾ ᱟᱢᱟᱜ ᱫᱟᱹᱭ? ᱫᱚ ᱞᱟᱝ ᱢᱮᱱ ᱞᱮᱠᱷᱟᱱ᱾ ᱫᱟᱹᱭ, ᱫᱟᱹᱭ ᱡᱚᱦᱟᱨ ᱜᱮ᱾ ᱚᱠᱟᱨᱮ ᱚᱱᱛᱮᱢ ᱫᱩᱵᱮ ᱠᱟᱱᱟ ᱫᱟᱹᱭ? ᱵᱟᱹᱵᱩ ᱫᱚ? ᱚᱲᱟᱜ ᱨᱮᱧ ᱵᱟᱜᱮ ᱛᱚ ᱵᱟᱹᱵᱩ ᱫᱚ᱾ ᱪᱮᱱᱟ ᱨᱮᱭᱟ? ᱵᱚᱞᱮ ᱠᱟᱱᱛᱮ ᱡᱟᱣᱜᱮ ᱨᱩ ᱛᱟᱢ ᱠᱟᱱᱟ᱾ ᱚ, ᱵᱟᱹᱵᱩ ᱫᱚ ᱱᱚ ᱟᱹᱜᱩ ᱫᱟᱲᱮ ᱛᱮᱭᱟ ᱪᱟ? ᱵᱟᱹᱵᱩ ᱫᱚ ᱠᱟᱠᱟ ᱟᱹᱜᱩ ᱪᱤᱰᱤᱧᱟ ᱠᱚ ᱟᱨ ᱠᱟᱠᱚ ᱟᱹᱜᱩ ᱪᱮᱫ ᱢᱮᱭᱟ? ᱨᱮᱜ ᱢᱮᱭᱟ ᱠᱚ? ᱪᱮᱱᱟ ᱞᱟᱹᱜᱤᱫ? ᱵᱟᱹᱵᱩ ᱨᱮ ᱩᱨᱮ᱾ ᱟᱯᱮ ᱚᱲᱟᱜ ᱜᱮᱞᱮ ᱥᱮᱱ ᱞᱮᱱ ᱛᱟᱦᱮᱸ ᱠᱟᱱᱟ᱾ ᱞᱮᱞᱵᱟ ᱠᱮᱫ ᱢᱮᱭᱟ ᱞᱮ ᱵᱟᱝ ᱢᱮᱭᱟ᱾ ᱟᱞᱮ ᱠᱟᱞᱮ ᱫᱟᱱ ᱮᱱᱠᱟ ᱵᱟᱝ ᱠᱟᱱᱟᱢ ᱛᱮᱞᱮ ᱨᱩᱣᱟᱹ ᱩᱨᱮ ᱛᱟᱦᱮᱸ᱾ ᱫᱮᱞᱟ ᱵᱚ ᱟᱵᱚ ᱚᱲᱟᱜ ᱜᱮ ᱵᱚ ᱨᱩᱣᱟᱹ ᱩᱨᱮ᱾ ᱪᱮᱱᱟ ᱱᱟᱞᱟ ᱫᱤᱥᱚᱢ ᱥᱮᱱᱚᱜᱼᱟ᱾ ᱱᱤᱢᱮᱱ ᱯᱩᱨᱟᱹ ᱵᱚ ᱚᱛᱮ ᱟᱥᱟ ᱱᱟ ᱵᱚ ᱟᱥᱩᱞᱚᱜ ᱜᱮᱭᱟ ᱵᱚ ᱛᱚᱨᱟᱝ᱾ ᱵᱟᱭᱴᱮ ᱵᱚ ᱡᱚᱢᱮᱭᱟ ᱠᱟᱪᱮ᱾ ᱫᱮᱞᱟ ᱵᱚ᱾ ᱫᱟᱹᱭ, ᱱᱟᱭᱟ ᱛᱮᱭᱟᱝ ᱠᱮᱭᱟ ᱛᱮ ᱠᱟ ᱦᱤᱡᱩᱜᱼᱟ ᱪᱟ, ᱟᱞᱚᱢ ᱥᱮᱱᱚᱜᱼᱟ᱾ ᱪᱤᱵᱤᱱ ᱢᱩᱥᱠᱤᱞ ᱛᱮᱞᱟᱝ ᱦᱟᱨᱟ ᱵᱟᱨᱟᱜ ᱠᱟᱱᱟ ᱛᱮ, ᱫᱩᱠᱩ ᱪᱮᱛᱟᱱ ᱫᱩᱠᱩ ᱮᱢᱟ ᱢᱮᱭᱟ, ᱟᱞᱚᱢ ᱥᱮᱱᱚᱜᱼᱟ᱾ ᱢᱟᱢᱩ ᱠᱮ ᱡᱟᱭᱜᱟ ᱥᱮᱫ ᱛᱮ ᱫᱟᱹᱭ ᱢᱮ ᱟᱱᱛᱮ᱾ ᱫᱟᱹᱭ, ᱱᱟ ᱠᱚ ᱢᱤᱱᱩ ᱢᱚᱱᱮ, ᱤᱢᱤᱱ ᱢᱮᱭᱟ ᱛᱤ ᱛᱮ ᱡᱮᱢᱚᱱ ᱠᱮ ᱠᱟᱨᱮ ᱥᱩᱠᱩ ᱛᱮᱞᱟᱝ ᱴᱟᱭᱤᱢ᱾ ᱪᱤᱢᱤᱱ ᱫᱩᱠᱩ ᱛᱮ ᱫᱩᱠᱩ ᱞᱟᱝ ᱥᱟᱢᱟᱱ ᱞᱟᱝ ᱥᱟᱛ ᱤᱧᱟ᱾ ᱵᱟᱨ ᱜᱮ ᱴᱟᱭᱤᱢ ᱞᱟᱝ ᱡᱟᱱ ᱛᱟᱠᱞᱤᱯ ᱠᱚᱣᱟ᱾ YouTube ᱞᱮᱞᱛᱟᱱ ᱫᱩᱞᱟᱹᱲ ᱦᱟᱜᱟ ᱢᱤᱥᱤ ᱠᱚ, ᱟᱹᱞᱤᱧ ᱥᱮᱵᱟ ᱫᱮᱣᱜᱟᱢ ᱯᱟᱛᱮ ᱤᱠᱤᱨ ᱡᱮᱢᱚᱱ ᱛᱟᱥᱟᱵᱮᱱ ᱠᱚ ᱜᱮ ᱡᱚᱦᱟᱨ᱾ ᱮᱥᱩᱨ ᱱᱟᱛᱷᱨᱮ ᱠᱟᱡᱤ, ᱮᱥᱩᱨ ᱱᱟᱛᱷᱨᱮ ᱠᱟᱡᱤ ᱢᱮᱱ ᱠᱚ ᱱᱟ ᱪᱤᱞᱠᱮ ᱠᱮᱸᱰᱮ ᱢᱮᱸᱰᱮ ᱛᱟᱱ ᱯᱷᱤᱞᱢ ᱵᱟᱭ ᱛᱟᱱᱮ᱾ ᱮᱱ ᱞᱮᱠᱟ ᱜᱮ ᱠᱮᱸᱰᱮ ᱢᱮᱸᱰᱮ ᱯᱷᱤᱞᱢ ᱛᱮ ᱢᱟᱨᱟᱝ ᱢᱟᱨᱟᱝ ᱯᱷᱤᱞᱢ ᱵᱟᱭ ᱛᱮ ᱨᱮᱭᱟᱜ ᱞᱟᱹᱜᱤᱫ ᱮᱥᱩ ᱡᱚᱵᱚᱨᱫᱚᱥᱛ ᱞᱤᱧ ᱠᱩᱨᱩᱢᱩᱴᱩ ᱠᱟᱱᱟ᱾ ᱮᱱᱟ ᱢᱮᱱᱛᱮ ᱱᱮᱱ ᱨᱮᱭᱟᱜ ᱠᱚᱢᱮᱱᱴ ᱯᱷᱚᱢᱮᱱᱴ ᱚᱞ ᱠᱮᱛᱮ ᱵᱚ ᱠᱩᱞᱤᱭᱟ᱾ ᱮᱥᱩᱨ ᱱᱟᱛᱷᱨᱮ ᱠᱟᱡᱤ ᱟᱯᱮ ᱢᱟᱱ ᱠᱚ ᱠᱚᱢᱮᱱᱴ ᱞᱮᱞ ᱠᱮᱛᱮ ᱤᱧ ᱨᱟᱸᱛᱟ ᱛᱮᱧ ᱢᱩᱥᱠᱤᱞ ᱨᱮᱱᱟᱜ ᱠᱟᱱᱟ᱾ ᱡᱟᱯᱟᱜ ᱨᱮ ᱚᱱᱟ ᱢᱮᱱᱟᱜ ᱯᱮ ᱨᱮᱫᱚ ᱢᱮᱢᱮ ᱠᱮᱪᱟᱜ ᱞᱟᱹᱰᱩ ᱨᱮ ᱚᱱᱟ ᱤᱧ ᱮᱢᱟ ᱯᱮᱭᱟ ᱟᱵᱚ ᱫᱩᱞᱟᱹᱲ ᱦᱟᱜᱟ ᱢᱤᱥᱤ ᱠᱚ ᱚᱸᱰᱮ ᱤᱧᱟᱹᱜ ᱯᱷᱮᱱ ᱠᱚ ᱥᱟᱵᱮᱱ ᱠᱚᱜᱮ᱾ ᱮᱥᱯᱚᱨᱮ ᱨᱟᱸᱥᱟ ᱯᱮ ᱛᱟᱱᱟ, ᱟᱯᱮᱭᱟᱜ ᱠᱚᱢᱮᱱᱴ ᱞᱮᱞ ᱠᱮᱛᱮ ᱨᱟᱸᱥᱟ ᱛᱟᱱᱟ, ᱮᱱ ᱠᱚᱢᱮᱱᱴ ᱪᱤᱞᱠᱮ ᱯᱮ ᱮᱢᱟᱹᱧ ᱛᱟᱱᱟ, ᱮᱱᱫᱚ ᱮᱱᱮ ᱱᱟᱧ ᱯᱮ ᱛᱟᱱᱟ, ᱮᱱᱫᱚ ᱱᱮᱠᱟ ᱜᱮ ᱡᱩᱫᱤ ᱯᱮ ᱮᱢᱟᱹᱧ ᱫᱚ, ᱮᱱᱫᱚ ᱮᱱᱮ ᱠᱮᱸᱰᱮ ᱢᱮᱸᱰᱮ ᱛᱮ ᱠᱟᱡ ᱫᱚ ᱡᱤᱞᱤᱝ ᱡᱤᱞᱤᱝ ᱛᱮ ᱵᱟᱲᱤᱱ ᱵᱟᱲᱤᱱ ᱛᱮ ᱯᱷᱤᱞᱢ ᱵᱟᱭ ᱞᱟᱹᱜᱤᱫ ᱞᱤᱧ ᱛᱷᱤᱨᱮᱱ ᱛᱟᱱᱟ᱾ ᱮᱱᱫᱚ ᱮᱱᱟ ᱢᱮᱱᱛᱮ ᱟᱞᱟᱪᱟ ᱵᱩᱨᱤᱝ ᱮᱠᱟ ᱰᱮᱞᱤ ᱢᱩᱥᱤᱝ ᱫᱟᱱᱟ ᱢᱩᱥᱤᱝ ᱡᱟᱣᱜᱮ ᱱᱮ ᱱᱮᱱ ᱪᱮᱱᱮᱞ ᱨᱮ ᱛᱩᱲᱮ ᱞᱮᱠᱟ ᱟᱵᱩ ᱚᱸᱰᱮ ᱟᱵᱩ ᱞᱮᱞ ᱞᱮᱠᱟ ᱟᱵᱩ ᱪᱤᱠᱱᱮ ᱟᱣ ᱛᱟᱱᱟ ᱢᱮᱱᱛᱮᱭᱟ᱾ ᱮᱱᱫᱚ ᱛᱤᱥᱤᱝ ᱡᱟᱜᱮ ᱠᱮᱸᱰᱮ ᱢᱮᱸᱰᱮ ᱨᱮ ᱜᱟᱯᱟᱭ ᱛᱮ ᱵᱟᱲᱤᱱ ᱵᱟᱲᱤᱱ ᱛᱮ ᱟᱣᱟ᱾ ᱚᱸᱰᱚ ᱟᱹᱞᱤᱧ ᱯᱷᱤᱞᱢ ᱠᱚ, ᱟᱹᱞᱤᱧ ᱠᱚᱢᱮᱰᱤ ᱠᱚ ᱞᱮᱞ ᱞᱟᱹᱜᱤᱫ ᱡᱩᱫᱤ ᱯᱮ ᱥᱚᱨᱪ ᱯᱮ ᱱᱟᱢᱮᱭᱟ ᱯᱮ, ᱮᱱᱫᱚ ᱥᱚᱨᱪ ᱞᱟᱹᱜᱤᱫ ᱵᱚ ᱢᱩᱥᱠᱤᱞᱚᱜ ᱛᱟᱱ ᱨᱮᱫᱚ ᱥᱟᱢᱟᱜ ᱡᱚᱠᱟ ᱞᱮᱠᱟ ᱟᱹᱞᱤᱧ ᱧᱩᱛᱩᱢ ᱛᱮ ᱦᱚ ᱠᱚᱢᱮᱰᱤ ᱥᱮᱵᱟ ᱫᱮᱣᱜᱟᱢ ᱢᱮᱱᱛᱮ ᱠᱟᱡᱤ ᱛᱮ ᱯᱮ, ᱮᱱ ᱨᱮᱜᱮ ᱚᱞᱟ, ᱮᱱᱛᱮ ᱮᱸᱰᱮ ᱛᱩᱲᱮ ᱢᱮᱥᱮ ᱯᱮ, ᱛᱩᱲᱮ ᱢᱮᱥᱮ ᱯᱮ, ᱮᱱᱫᱚ ᱟᱹᱫᱤᱵᱟᱹᱥᱤ ᱫᱩᱫᱩᱜᱮᱨ, KS ᱯᱚᱨᱤᱭᱚ, ᱠᱚᱞᱟᱱ ᱠᱚᱢᱮᱰᱤ, ᱥᱟᱵᱤᱱ ᱟᱵᱚ ᱦᱚ ᱡᱟᱹᱛᱤ ᱨᱮ ᱥᱟᱵᱤᱱ ᱥᱟᱵᱤᱱ ᱠᱤᱥᱩᱢ ᱠᱤᱥᱩᱢ ᱠᱚ ᱞᱟᱸᱫᱟ ᱡᱟᱜᱚᱨ ᱠᱚ ᱢᱮᱱᱟᱜᱼᱟ, ᱥᱟᱵᱤᱱ ᱟᱵᱚ ᱦᱚ ᱥᱚᱢᱟᱡᱽ ᱨᱮ ᱫᱚ ᱟᱵᱚ ᱫᱚ ᱱᱮᱱ ᱠᱚᱢᱮᱱᱴ ᱠᱚᱛᱮ ᱜᱮ ᱵᱚ ᱯᱮ ᱠᱚᱣᱟ, ᱟᱸᱰᱚ ᱟᱭᱟᱨ ᱯᱟ ᱵᱚ ᱵᱟᱲᱟᱣ ᱤᱢᱤᱱ ᱡᱟᱜᱟᱨ ᱠᱮᱛᱮ ᱟᱹᱞᱤᱧ ᱥᱮᱵᱟ ᱫᱮᱣᱜᱟᱢ ᱯᱟᱭᱛᱮ ᱤᱠᱤᱨ ᱡᱤᱵᱚᱱ ᱛᱮᱜᱮ ᱚᱸᱰᱮ ᱚᱱᱛᱮ ᱥᱟᱵᱤᱱ ᱠᱚᱜᱮ ᱡᱚᱦᱟᱨ᱾